ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓐꓰ ꓐꓰ ꓩꓴ ꓡ ꓡꓳ꓿ ꓟꓲ ꓟꓲ ꓥ ꓟꓲ ꓬꓳ ꓡꓯꓸ ꓫꓵ ꓪꓴꓸ ꓔꓴ ꓢꓲ ꓠꓬꓲ ꓟꓸ ꓟꓲ ꓢꓲ ꓐꓱ ꓚ ꓟꓸ ꓚꓱꓹ ꓠꓯꓸ ꓘꓴ ꓗꓪ ꓐꓰ ꓮꓽ ꓙꓵ ꓢꓴ ꓔꓯ ꓧꓪꓸ ꓧꓪ ꓐꓰ ꓩꓴ ꓡ ꓟ ꓥ ꓡꓳ꓿ ꓟ ꓡꓰ ꓬꓲ ꓚꓰ ꓪꓴꓸ ꓗꓪ ꓐꓰ ꓓꓶꓽ ꓔ ꓟ ꓠꓬ ꓟꓴ ꓖꓴ ꓓꓴ ꓗꓪ ꓓꓶꓽ ꓔ ꓪꓳ ꓫꓵꓽ ꓟꓸ ꓟꓲ ꓚꓱꓹ ꓥ ꓡꓳ ꓐꓰ ꓕꓲ ꓢꓷꓸ ꓝꓲ ꓠꓲꓹ ꓫꓵ꓿ ꓟꓸ ꓟꓲ ꓕꓲ ꓟ ꓠꓽ ꓠꓲ the Bible ꓐꓯˍ ꓟ ꓬꓲ ꓪꓽ ꓔꓯ ꓕꓲ ꓟ ꓠꓲ the Bible ꓥ ꓡꓳ꓿ ꓬꓲ ꓶ ꓢꓲ ꓟ ꓠꓽ ꓠꓲ ꓪꓴ-ꓢ ꓐꓯ ꓘꓶ ꓐꓯ ꓔ ꓟ ꓕꓲ ꓕꓲ ꓒꓯꓹ ꓟ ꓥ ꓡꓳ꓿ ꓕꓲ ꓟ ꓠꓬ ꓪꓴ-ꓢ ꓬꓲ ꓐꓯ ꓘꓶ ꓔꓯ ꓗꓴꓸ ꓙꓲ ꓙꓱꓽ ꓢꓲ ꓐꓳ ꓚꓵ ꓔ ꓟ ꓔꓯ ꓗꓴꓸ ꓙꓲ ꓙꓱꓽ ꓢꓲ ꓠꓴ ꓚ ꓤ ꓬꓲ ꓔ ꓟ ꓥ ꓡꓳ꓿ It's the foundation of our governments, the blueprint for our laws, a sacred guide for life's journey. This is the Bible. ꓕꓲ ꓗꓪ ꓚꓳ ꓟꓸ ꓟꓲ ꓚꓱꓹ ꓔꓯ ꓗꓴꓸ ꓙꓲ ꓙꓱꓽ ꓢꓲ ꓪꓽ ꓓꓳꓹ ꓟꓴ ꓖꓴ ꓔ ꓟ ꓥ ꓡꓳ꓿ God warned me. He told me to build a boat. ꓪꓴ-ꓢ ꓗꓪ ꓐꓰ ꓥꓪ ꓔꓯ ꓡꓲ ꓓꓽ ꓟ ꓫꓬꓹ ꓠꓽ ꓟ ꓐꓱ ꓐꓰ ꓔ ꓥ꓿ ꓕꓲ ꓟ ꓠꓬꓲ ꓠꓴ ꓪꓽ ꓥꓳ꓿ ꓕꓲ ꓟ ꓠꓬ ꓮ-ꓐ-ꓡ-ꓦ ꓞꓲ ꓤ ꓡꓰ ꓤ ꓚꓱꓹ ꓥ ꓡꓳ꓿ ꓠꓴ ꓔꓯ ꓗꓴꓸ ꓤ ꓡꓰ ꓐꓰ ꓟꓬꓽ ꓡ ꓝꓲ ꓓꓴ ꓥ ꓐꓯˍ ꓡꓳ꓿ ꓕꓲ ꓟ ꓠꓽ ꓟꓳ-ꓫꓲ ꓦꓬꓼ ꓠꓬꓲ ꓗꓪ ꓕꓲ ꓧꓶꓸ ꓠꓶꓽ ꓚ ꓟꓸ ꓖꓶ ꓔꓬ ꓡꓳ꓿ Sent me to set you free. The Lord brought us out from Egypt, promised us this land. ꓕꓲ ꓟ ꓠꓬ ꓬꓳ-ꓫꓴ ꓦꓬꓼ ꓠꓬꓲ ꓗꓪ ꓟ ꓠꓶꓽ ꓚ꓾ Jerusalem, our new home. ꓓ-ꓪꓴ ꓦꓬꓼ ꓠꓬꓲ ꓗꓪ ꓟ ꓠꓶꓽ ꓚ꓾ You have forged God's nation on earth. ꓓ-ꓠꓲ-ꓡꓲ ꓦꓬꓼ ꓠꓬꓲ ꓗꓪ ꓟ A nation that the people find faith. ꓢꓳ-ꓓꓳ ꓳ-ꓟꓳ-ꓡ ꓔꓯ ꓐꓬ ꓡꓰ ꓝꓲˍ ꓟ God is with me. ꓢꓳ-ꓡꓳ ꓪ ꓔꓲ ꓙꓵꓽ ꓟ ꓦꓬꓼ ꓠꓬꓲ Their story helps ꓓ-ꓪꓴ ꓖꓳ-ꓡꓲ-ꓬ ꓔꓯ ꓧꓪꓸ ꓡꓰ ꓟ ꓚꓱꓹ꓿ The choices we make, ꓮ-ꓐ-ꓡ-ꓦ ꓠꓬ ꓬꓰ-ꓢ ꓔꓯ ꓢꓰꓼ ꓔꓲ ꓟꓽ ꓛꓲ ꓬꓰ ꓟ꓿ How we live, how we love, how we struggle and overcome. Who created the earth, sea, sky? Who created you? ꓟꓴꓽ ꓗꓪ ꓟꓲ ꓠꓯ ꓡꓰ ꓚꓰꓼ ꓢꓴ ꓪꓴ-ꓢ ꓥ ꓡꓳ꓿ We give this city to the Lord! Jericho is ours! ꓙꓰ-ꓡꓲ-ꓘꓳ ꓙ ꓓꓽ ꓟ ꓐꓬ ꓡꓰ ꓟ꓿ Jerusalem, help yourself! ꓕꓲ ꓟ ꓠꓬ ꓠꓲ-ꓪꓴ-ꓗ-ꓠꓲ-ꓤ ꓦꓬꓼ ꓠꓬꓲ ꓗꓪ God is bringing disaster from Babylon. ꓣꓳ ꓟ ꓦꓲ ꓠꓬꓲ ꓗꓪ ꓝꓮꓲ ꓛꓲ ꓡ ꓟ ꓬꓳ-ꓢꓷ ꓐꓰ ꓟ-ꓡꓲ ꓥ ꓡꓳ꓿ ꓢꓲ ꓒꓽ ꓬꓰ-ꓢꓴ ꓔꓯ ꓢꓷꓸ ꓠꓲꓹ ꓙꓳ ꓒ ꓐꓴ ꓓꓵ ꓕꓱ ꓡ ꓟ You said there was trouble. The people are flocking to this wild man, John. They think he's a prophet. Some even call him the Messiah. There is one to come who will ꓢꓲ ꓒꓽ ꓬꓰ-ꓢꓴ ꓦꓲ ꓠꓬꓲ ꓗꓪ ꓛꓲ ꓡ ꓢꓲ ꓬꓰ-ꓢꓴ ꓔꓯ ꓜꓽ ꓠꓬꓲ ꓟ ꓬꓳ-ꓦ ꓦꓲ ꓠꓬꓲ ꓗꓪ ꓢꓲ ꓒꓽ ꓬꓰ-ꓢꓴ ꓖꓳ ꓓꓱ ꓔꓲ ꓡ ꓟ What are we gonna do? Change the world. ꓕꓲ ꓕꓱ ꓡꓱ ꓢꓲ ꓒꓽ ꓬꓰ-ꓢꓴ ꓡꓰ ꓘꓴ ꓔꓯ ꓙꓰ ꓟ He's here. Who? Jesus. He's back at last. Blessed are the poor, for theirs is the kingdom of heaven. ꓢꓲ ꓒꓽ ꓬꓰ-ꓢꓴ ꓶꓼ ꓓꓳ ꓫꓱꓹ ꓓꓳ ꓬꓰ ꓟ ꓚꓱꓹ For they shall inherit the earth. What are you saying? If you are the Messiah, the chosen one, ꓢꓲ ꓒꓽ ꓬꓰ-ꓢꓴ ꓔꓯ ꓒ-ꓡꓲ-ꓢꓷ ꓐꓴ ꓔꓳꓹ ꓟ It has begun. Your hunger for righteousness will be filled through me. 5,000 came to see him. 5000 ꓟꓽ ꓞꓲ ꓔꓯ ꓢꓲ ꓒꓽ ꓬꓰ-ꓢꓴ ꓗꓪ ꓐꓰ ꓖꓶ ꓜꓽ ꓟ ꓬꓲ ꓠꓬ ꓪ ꓔꓲ ꓥ ꓟ ꓔꓯ ꓙꓱ-ꓣꓴ-ꓢ-ꓡꓱ ꓗꓪ ꓢꓷꓸ ꓡꓰ ꓝꓲ ꓟ ꓢꓲ ꓫꓬ ꓦꓲ ꓔꓯ ꓞꓲ ꓩ ꓟ If the disturbances that took place today are repeated, I will crush any ꓝꓮꓲ ꓢꓲ ꓒꓽ ꓬꓰ-ꓢꓴ ꓔꓯ ꓬꓰ ꓢꓲ ꓠꓬꓲ ꓢꓰꓼ ꓠꓽ ꓟ ꓬꓰ ꓟ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓡꓯꓼ ꓐꓳ ꓚꓱꓹ ꓔꓬ ꓕꓯ ꓬꓲ ꓠꓬ ꓙꓳˍ ꓟ ꓙꓲ ꓔꓯ ꓚꓰꓼ ꓗꓷ ꓟ ꓢꓲ ꓒꓽ ꓥ ꓟ ꓔꓯ ꓬꓲ ꓓꓳꓽ ꓙꓽ ꓛꓲ ꓡꓳ꓿ In the beginning, ꓬꓲ ꓚꓰꓼ ꓦꓲ ꓪꓴꓸ ꓕꓯ God created the heavens ꓪꓴ-ꓢ ꓠꓽ ꓟꓴꓽ ꓗꓪ ꓐꓰ ꓟꓲ ꓠꓯ ꓔꓯ ꓚꓰꓼ ꓗꓷ ꓢꓲ And God said, "Let there be light." ꓝꓮꓲ ꓪꓴ-ꓢ ꓗꓪ ꓐꓰ ꓠꓬꓲ ꓟꓳꓻ ꓓꓳ ꓒꓬꓱꓼ ꓡ ꓐꓯ ꓕꓯ ꓬꓲ ꓠꓬꓲ ꓟꓳꓻ ꓓꓳ ꓒꓬꓱꓼ ꓡꓳ꓿ And there was light. ꓝꓮꓲ ꓠꓬ ꓢꓲ ꓒꓽ ꓬꓲ ꓚꓰꓼ ꓢꓲ ꓠꓬꓲ ꓟꓲꓽ ꓬꓰ ꓟ ꓦꓬꓼ ꓠꓬꓲ ꓠꓯꓸ ꓘꓴ ꓗꓪ Then God separated ꓪꓴ-ꓢ ꓗꓪ ꓐꓰ ꓬꓲ ꓙꓰ ꓐꓰ ꓟꓴ ꓗꓴꓸ ꓗꓪ ꓖꓰ ꓡꓰ ꓝꓲ ꓟ ꓐꓰ ꓝꓲ ꓠꓬ ꓟꓲ ꓠꓯ ꓚꓰꓼˍ ꓟ ꓐꓰ ꓪꓽ ꓜꓴꓽ ꓚꓰꓼˍ ꓟ ꓐꓰ Then he covered the land with trees. ꓝꓲ ꓠꓬ ꓬꓲ ꓣꓳ ꓫꓵꓽ ꓣꓳ ꓙꓰ ꓢꓲ ꓜꓲ ꓡꓳ ꓜꓲ ꓚꓰꓼ ꓩꓴ ꓟ ꓐꓰ Plants. ꓪꓴ-ꓢ ꓬꓲ ꓚꓰꓼˍ ꓟ ꓔꓯ ꓗꓴꓸ ꓙꓲ ꓙꓳ ꓢꓲ ꓠꓬꓲ ꓓꓶꓽ ꓟꓴ ꓖꓶ ꓔ ꓟ ꓥ ꓡꓳ꓿ ꓝꓲ ꓠꓬ ꓬꓲ ꓙꓲ ꓘꓳ ꓗꓪ ꓔꓬ ꓟ ꓢꓯꓸ ꓫꓵ ꓐꓴ ꓐꓰ ꓝꓮꓲ ꓟꓴꓽ ꓗꓪ ꓔꓬ ꓟ ꓢꓯꓸ ꓫꓵ ꓐꓴ And all the creatures of the ground. ꓝꓮꓲ ꓟꓲ ꓠꓯ ꓗꓪ ꓠꓱꓸ ꓫꓵꓽ ꓠꓱꓸ ꓙꓰ ꓢꓯꓸ ꓫꓵꓽ ꓢꓯꓸ ꓙꓰ And then he made ꓝꓮꓲ ꓪꓴ-ꓢ ꓠꓽ ꓞꓳ ꓤ ꓔꓯ ꓚꓰꓼˍ ꓟ to live in paradise. ꓗꓳ ꓡꓱ ꓠꓬꓲ ꓒ-ꓣ-ꓓꓲ-ꓢꓲ ꓗꓪ ꓞꓳ ꓤ ꓐꓴ ꓔꓯ ꓔꓬ ꓝꓲ ꓫꓵꓽ ꓥꓳ꓿ ꓕꓱ ꓟ ꓠꓽ ꓬꓲ ꓓꓰ ꓐꓱ ꓗꓪ ꓥ꓿ ꓗꓳ ꓡꓱ ꓟꓲ ꓬꓲ ꓪꓽ ꓪꓴ-ꓢ ꓔꓯ ꓔꓳꓹ ꓗꓷꓳ꓿ And ate the forbidden fruit. ꓕꓽ ꓤ ꓟꓯꓸ ꓟ ꓔꓯ ꓟꓲ ꓬꓲ ꓪꓽ ꓜꓽ ꓗꓳꓸ ꓗꓷꓳ꓿ And with one choice, they learned both good and evil. ꓬꓲ ꓪꓽ ꓔꓯ ꓢꓸ-ꓓꓯ ꓙꓵꓽ ꓠ ꓗꓷ ꓬꓰ ꓟ ꓚꓱꓹ ꓥꓳ꓿ ꓝꓮꓲ ꓮꓸ ꓐꓬꓱꓽ ꓔꓯ ꓗꓷ ꓬꓰ ꓗꓪ ꓐꓰ ꓢꓰꓼ ꓗꓷ ꓠ ꓗꓷ ꓡꓰ꓿ ꓝꓮꓲ ꓠꓴ ꓪꓽ ꓦꓬꓼ ꓠꓬꓲ ꓠꓯꓸ ꓘꓶꓽ ꓗꓪ ꓪꓴ-ꓢ ꓗꓪ ꓐꓰ ꓡ ꓞꓳ ꓐꓴ ꓔꓯ ꓐꓬ ꓡꓰ ꓝꓲˍ ꓟ ꓐꓰ Wrong choices, wrong decisions. That's why this is happening. Our Creator decided to cleanse the earth. God warned me. He told me to build a boat. ꓖꓳ ꓟ ꓑꓳꓸ ꓠꓲ ꓚꓲ ꓛꓬ ꓪꓴ-ꓢ ꓐꓯˍ ꓟ ꓡꓰ ꓐꓰ ꓥꓪ ꓕꓱ ꓡꓱ ꓫꓵꓻ ꓫꓵꓽ ꓥꓳ ꓐꓰ ꓦꓲ ꓘꓴ ꓢꓴ ꓔꓯ ꓐꓯˍ ꓡꓳ꓿ To save our family and all the animals. Every other ꓡ ꓞꓳ ꓮꓽ ꓟꓬꓹ ꓛꓲ ꓠꓽ ꓬꓲꓼ ꓙꓰ ꓟꓶ ꓡ ꓟꓽ ꓑꓶꓸ ꓓꓴ ꓠꓲ would die. ꓬꓲ ꓪꓽ ꓫꓵꓻ ꓠ ꓗꓷ ꓡꓰꓳ꓿ And on the seventh day, God rested. ꓕꓲ ꓟ ꓠꓲ ꓠꓴ ꓪꓽ ꓦꓬꓼ ꓠꓬꓲ ꓗꓪ ꓛꓲ ꓛꓲ ꓡ ꓡꓳ꓿ After the flood waters engulfed the world, the Bible describes a new beginning for Noah's descendants. ꓝꓮꓲ ꓬꓲ ꓙꓲ ꓙꓲ ꓓꓴ ꓗꓸ ꓠꓯꓸ ꓠꓬꓲ ꓠꓴ ꓪꓽ ꓦꓲ ꓕꓳ ꓗꓪ ꓐꓰ ꓪꓴ-ꓢ ꓠꓽ ꓬꓲ ꓞꓲꓼ ꓤ ꓡꓯꓸ ꓤ ꓔꓯ ꓟꓬꓽ ꓡ ꓝꓲ ꓠꓹ ꓟ ꓐꓱ ꓥ ꓡꓳ꓿ ꓞꓳ ꓤ ꓥ ꓟꓲ ꓖꓳ ꓗꓪ ꓐꓰ ꓐꓶꓻ ꓡ ꓝꓲ ꓠꓹ ꓟ ꓐꓱ ꓬꓲ ꓔꓶ ꓙꓲ ꓙꓳ꓿ A new faith in an all-powerful Creator is being born. But before billions can believe in him, one man must hear God's voice and have the faith to follow. ꓗꓳ ꓡꓱ ꓠꓬ ꓠꓵ ꓗꓪ ꓟ ꓦꓬꓼ ꓠꓬꓲ ꓗꓪ ꓐꓰ ꓡꓰ ꓪꓴ-ꓢ ꓔꓯ ꓘꓳ ꓣꓴ ꓢꓴ꓾ ꓪꓴ-ꓢ ꓔꓯ ꓬꓲ ꓜꓲ ꓐꓰ ꓘꓳ ꓣꓴ ꓢꓴ ꓕꓲ ꓣꓳ ꓔꓬ ꓡ ꓡꓳ꓿ ꓮ-ꓐ-ꓡ-ꓦ꓾ ꓠꓴ ꓒ ꓠꓴ ꓟ ꓐꓴ ꓔꓬ ꓟ ꓠꓴ ꓟꓴꓽ ꓗꓪ ꓐꓰ ꓓꓳ ꓬꓯꓼ ꓡ ꓢꓲ I will make you a father of many nations. ꓥꓪ ꓠꓬꓲ ꓠꓴ ꓔꓯ ꓶꓼ ꓥꓳ ꓙꓱꓽ ꓓꓴ ꓥꓳ꓿ ꓠꓴ ꓗꓪ ꓐꓰ ꓡ ꓞꓳ ꓟꓬꓹ ꓛꓲ ꓥꓯ ꓶꓼ ꓙꓱ ꓫꓱꓸ ꓙꓳ ꓟ ꓑꓱꓹ ꓟꓶˍ ꓥꓳ꓿ All the peoples on earth will be blessed. ꓕꓲ ꓟꓲ ꓠꓯ ꓡꓱꓸꓼ ꓥ ꓟꓲ ꓠꓴ ꓗꓪ ꓐꓰ ꓶꓼ ꓙꓳ ꓫꓱꓹ ꓙꓳ ꓝꓲ ꓓꓴ ꓥ꓿ ꓮ-ꓐ-ꓡ-ꓦ ꓔꓯ ꓪꓴ-ꓢ ꓗꓪ ꓐꓰ ꓘꓴˍ ꓟ ꓚꓱꓹ ꓥ ꓢꓲ ꓔꓲ ꓝꓲˍ ꓠꓽ ꓬꓲ ꓬꓲ ꓢꓲ ꓟ ꓢ-ꓣ ꓔꓯ ꓐꓯˍ ꓡꓳ꓿ ꓣꓳ ꓕꓲ ꓗꓪ ꓐꓰ ꓙꓰ ꓠꓽ ꓔ ꓥ ꓥꓪ ꓗꓸ ꓠꓯꓸ ꓢꓲ ꓗꓪ ꓖꓼ ꓙꓰ ꓡ꓿ ꓥꓪ ꓢ ꓜꓽ ꓡꓴ ꓕꓶꓻ ꓣꓳ ꓠꓬ ꓬꓲ ꓫꓵꓼ ꓦꓲ ꓔꓯ ꓧꓪ ꓙꓰ ꓡꓯ꓿ ꓣꓳ ꓔꓯ ꓦꓲ ꓙꓳ ꓡꓯ꓿ ꓪꓴꓸ ꓡꓰ ꓥ ꓟꓲ ꓬꓲ ꓫꓵꓼ ꓟ ꓟꓲ ꓠꓯ ꓗꓪ ꓣꓳ ꓙꓰ ꓠꓽ ꓔ ꓥ ꓐꓰ ꓐꓯˍ ꓡꓳ꓿ ꓞꓳ ꓫꓵꓽ ꓓꓽ ꓟ ꓒꓬꓱꓼ ꓡ ꓝꓲ ꓓꓴ ꓥ ꓐꓯˍ ꓕꓯ ꓠꓴ ꓠꓯꓸꓼ ꓗꓪ ꓤ ꓠꓱ ꓡꓰ ꓟꓽ ꓙꓳˍ ꓐꓰ ꓡꓴ ꓔꓶ ꓬꓲ ꓢꓲ ꓟ ꓡꓰ ꓐꓯˍ ꓥ꓿ ꓖꓳ ꓡꓱ ꓥ ꓟꓲ ꓮ-ꓐ-ꓡ-ꓦ ꓡꓰ ꓐꓯꓳ꓾ ꓪꓴ-ꓢ ꓗꓪ ꓐꓰ ꓥꓪ ꓔꓯ ꓗꓳꓸ ꓤ ꓡꓰ ꓐꓰ ꓟꓬꓽ ꓡ ꓝꓲ ꓓꓴ ꓥ ꓐꓯˍ ꓥ ꓐꓰ ꓐꓯ ꓖꓶˍ ꓡꓳ꓿ ꓬꓲ ꓥꓪ ꓔꓯ ꓟꓸ ꓖꓶ ꓡꓳ꓿ ꓙ ꓟꓳ ꓘꓶꓽ ꓖꓶ ꓩꓴ ꓡꓳ꓿ ꓢ-ꓡꓳ꓾ ꓥꓪ ꓗꓸ ꓠꓯꓸ ꓢꓲ ꓖꓼ ꓙꓰ ꓡꓯ꓾ ꓥꓪ ꓔꓯ ꓙꓰ ꓡꓯ ꓐꓯˍ ꓡꓳ꓿ ꓢ ꓜꓽ꓾ ꓠꓴ ꓠꓲꓹ ꓟ ꓗꓸ ꓢꓲ ꓖꓼ ꓙꓰ ꓐꓯ ꓐꓯˍ ꓡꓳ꓿ ꓬꓲ ꓢꓲ ꓟ ꓠꓬ ꓟꓽ ꓖꓼ ꓙꓰ ꓝꓲ ꓐꓯˍ ꓥ꓿ ꓮ ꓡꓲ ꓟꓲ ꓡꓴ ꓔꓶ ꓠꓬ ꓬꓲ ꓢꓲ ꓟ ꓔꓯ ꓖꓼ ꓙꓰ ꓝꓲ ꓠꓹ ꓟ ꓐꓱ ꓥꓳ꓿ ꓕꓲ ꓝꓸ ꓠꓽ ꓮ-ꓐ-ꓡ-ꓦ ꓐꓴ ꓕꓲ ꓦꓲ ꓐꓰ ꓬꓲ ꓪꓽ ꓜꓽ ꓐꓴ ꓐꓰ ꓡꓴ ꓔꓶ ꓐꓴ ꓕꓲ ꓦꓲ ꓢꓴ ꓬꓲ ꓪꓽ ꓜꓽ ꓐꓴ ꓐꓰ ꓬꓲ ꓪꓽ ꓠꓬ ꓪꓴ-ꓢ ꓡꓰ ꓐꓯˍ ꓟ ꓘꓶꓸ ꓠꓽ ꓟꓴꓽ ꓗꓪ ꓓꓳ ꓙꓰ ꓠ ꓗꓷ ꓬꓰ꓿ ꓮ-ꓐ-ꓡ-ꓦ ꓠꓽ ꓪꓴ-ꓢ ꓙ ꓟꓳ ꓘꓶꓽ ꓖꓶ ꓔ ꓟ ꓟꓴꓽ ꓔꓯ ꓧꓪ ꓙꓰ ꓠꓽ ꓟ ꓐꓱ ꓓꓳ ꓙꓰ ꓫꓵꓽ ꓥꓳ꓿ ꓝꓮꓲ ꓠꓲ ꓡꓴ-ꓕꓲ ꓢꓲ ꓜꓽ ꓬꓲ ꓔꓯ ꓢꓲ ꓮ-ꓐ-ꓡ-ꓦ ꓢꓲ ꓜꓽ ꓬꓲ ꓔꓯ ꓙꓱꓽ ꓤ ꓑꓶꓸ ꓓꓴ ꓠꓬ ꓮꓽ ꓘꓶꓸ ꓓꓶꓽ ꓡꓯꓽ ꓘꓳ ꓔꓬ ꓥ꓿ This can't go on. You've got to tell Abraham what we decided. What's going on? His men are trying to take our pasture. God gave us this land to share. Then he should have given us more of it. Tell him. Abraham, there just isn't enough land. There are too many of us. The Lord will provide. Have faith. In a God we cannot see. ꓡꓴ ꓔꓶ ꓬꓲ ꓢꓲ ꓟ ꓠꓬ ꓮ-ꓐ-ꓡ-ꓦ ꓐꓰ ꓦ ꓙꓰ ꓠꓹ ꓟ ꓐꓱ ꓶ ꓕꓱ ꓝꓲˍ ꓟ ꓥꓳ꓿ ꓮ ꓡꓲ ꓐꓯ ꓓ ꓬꓲ ꓪꓽ ꓙꓱꓽ ꓤ ꓟꓬꓹ ꓛꓲ ꓟꓬꓽ ꓡ ꓕꓽ ꓢꓲ ꓜꓽ ꓓꓶ ꓢꓰꓼ ꓡꓰ ꓧꓳ ꓠ ꓗꓷ ꓡ ꓟ ꓑꓶꓸ ꓓꓴ ꓠꓬ ꓟꓲ ꓥ ꓐꓷ꓿ It's time we go our separate ways. No. No, we must stay together. ꓬꓴ ꓠꓯꓹ ꓕꓲ ꓓꓶꓽ ꓔꓲ ꓙꓰ ꓠ ꓔ ꓢꓲ ꓥ ꓐꓰ ꓮ-ꓐ-ꓡ-ꓦ ꓡꓰ ꓐꓯ ꓖꓶˍ ꓐꓷ꓿ Over a blade of grass. ꓪꓴꓸ ꓡꓰ ꓟꓲ ꓡꓴ ꓔꓶ ꓬꓲ ꓢꓲ ꓟ ꓠꓬ ꓘꓳꓼ ꓡ ꓪ꓿ Uncle. We're leaving. ꓬꓰ ꓪꓳ ꓥꓪ ꓠꓴꓽ ꓬꓰ ꓦ ꓙꓰ ꓓꓴ ꓥꓳ꓿ Very well. ꓮ ꓡꓲ ꓟꓽ ꓬꓰ ꓠꓲ ꓬꓲ ꓟꓶꓽ ꓗꓪ ꓠꓬ Where do you want to go? ꓠꓴ ꓗꓪ ꓙꓰ ꓐꓯ ꓐꓰ ꓐꓯ ꓠ ꓗꓷ ꓬꓰ꓿ Pastures closer to Sodom. ꓢꓳ-ꓓꓳ ꓗꓪ ꓙꓰ ꓓꓴ ꓥ ꓐꓯˍ ꓡꓳ꓿ Take care. ꓮꓽ ꓘꓶꓸ ꓛꓲ ꓜꓽ ꓟꓳꓽ ꓢꓲ ꓔꓬ ꓐꓯ ꓐꓯ ꓢꓲ ꓪꓽ ꓦ ꓡꓯꓽ ꓘꓳ ꓠꓽ ꓟ ꓐꓱ ꓶ ꓬꓲꓼ ꓗꓴꓸ ꓗꓷ ꓟ ꓥꓳ꓿ How can I lead a people? ꓥꓪ ꓞꓳ ꓤ ꓔꓯ ꓥꓪ ꓮ ꓡꓲ ꓐꓰ ꓪꓴꓸ ꓧꓳꓽ ꓡꓰ ꓐꓯ ꓪꓴ-ꓢ ꓳ꓿ Even lead my own family. ꓥꓪ ꓦꓲ ꓘꓴꓽ ꓢꓴ ꓟꓲ ꓥꓪ ꓚꓬꓴ ꓔꓯ ꓐꓱ ꓦ ꓬꓳ꓿